ꓦ-ꓡꓱ-ꓡꓴ-ꓬ꓿ ꓬꓳ-ꓐ ꓐ ꓪꓴ-ꓢ ꓢꓯꓸ ꓔꓬ ꓡꓳ꓿ ꓮ ꓟꓯꓸ꓿ ꓬꓰ-ꓢꓴ ꓫꓵꓻ ꓢꓲ ꓖꓳ ꓕꓲ ꓙꓵꓹ ꓗꓪ ꓡꓰ ꓢꓯꓸ ꓬꓲꓼ ꓡ ꓟ ꓥ ꓟꓽ ꓥ꓿ ꓟꓽ ꓥ꓿ ꓔꓲ ꓞꓲꓼ ꓕꓲ ꓑ ꓢꓯꓸ ꓔꓬ ꓟ ꓢꓲ ꓒꓽ ꓬꓰ-ꓢꓴ ꓙꓲ-ꓢꓴ ꓥ ꓡꓳ꓿ ꓟꓸ ꓟꓲ ꓗꓪ ꓮ ꓗꓸ ꓠꓲꓹ ꓗꓪ ꓫꓵꓸ ꓗꓹ ꓖꓶ ꓥꓪ ꓕꓯ ꓟ ꓚꓲꓸ ꓔ ꓟ ꓬꓰ-ꓢꓴ ꓙꓲ-ꓢꓴ ꓫꓵꓻ ꓢꓲ ꓢꓯꓸ ꓬꓲꓼ ꓡ ꓟ ꓠꓯ ꓙꓲ-ꓢꓴ ꓮꓽ ꓙꓵ ꓡꓱꓸꓼ ꓠꓬ ꓡꓰ ꓐꓯ ꓫꓵꓻ ꓗꓷ ꓡꓰ ꓥ ꓟꓲ ꓢꓯꓸ ꓬꓲꓼ ꓡ ꓟ ꓙꓳˍ ꓟ ꓑꓶꓸ ꓓꓴ ꓠꓬꓲꓸ ꓠꓬꓲ ꓣꓳ ꓢꓯꓸ ꓬꓲꓼ ꓡ ꓑꓮꓲ ꓓꓽ ꓟ ꓬꓲ ꓔꓬ ꓟ ꓥꓳ ꓥ ꓟ ꓥ ꓥ ꓡꓳ꓿ ꓮ ꓡꓲ ꓠꓬꓲ ꓕꓱ ꓕꓲ ꓙꓵꓹ ꓗꓪ ꓠꓬ ꓢꓲ ꓒꓽ ꓬꓲ ꓘꓶꓽ ꓫꓵꓽ ꓙꓵꓹ ꓥꓳ ꓐꓰ ꓮꓽ ꓙꓵ ꓢꓴ ꓠꓲꓹ ꓟ ꓗꓪ ꓓꓵꓽ ꓙꓽ ꓑꓬ ꓐꓷˍ ꓥꓳ꓾ ꓓꓵꓽ ꓙꓽ ꓛꓲˍ ꓥꓳ ꓐꓯ ꓠꓴ ꓟ꓿ ꓮ ꓠꓬ ꓘꓶꓽ ꓫꓵꓽ ꓔꓯ ꓟꓳꓸ ꓠꓬ ꓣꓳ ꓮ ꓕꓯ ꓟꓵ ꓕꓯ ꓣꓳ ꓮ ꓟꓬꓹ ꓕꓱ ꓡꓱ ꓑ ꓙꓽ ꓗꓷ ꓟ ꓥ ꓪ꓿ ꓖꓳ ꓡꓱ ꓠꓬ ꓮ ꓟꓬꓹ ꓠꓬ ꓐꓯ ꓟꓽ ꓛꓵꓳ ꓐꓰ ꓥꓪ ꓕꓱ ꓡꓱ ꓓꓵꓽ ꓙꓽ꓿ ꓮ ꓡꓲ ꓖꓶ ꓕꓱ ꓡꓱ ꓛꓱꓽ ꓕꓱ ꓛꓱꓽ ꓠꓬ ꓮ ꓟꓬꓹ ꓔꓯ ꓗꓷ ꓡ ꓟꓽ ꓢꓷꓸ ꓟ ꓥ꓿ ꓖꓳ ꓠꓬꓲ ꓬꓰ-ꓢꓴ ꓙꓲ-ꓢꓴ ꓘꓶꓽ ꓫꓵꓽ ꓕꓱ ꓟ ꓠꓬ ꓬꓰ-ꓢꓴ ꓙꓲ-ꓢꓴ ꓬꓲ ꓕꓵꓼ ꓪ ꓓꓽ ꓟ ꓥꓳ ꓐꓯˍ ꓟ ꓓꓵꓽ ꓙꓽ ꓛꓲ ꓝꓲ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓥ꓿ ꓟ-ꓘꓳ ꓕꓳ 14 ꓕꓱ 22 ꓝꓲꓸ ꓗꓪ ꓐꓰ 23 ꓝꓲꓸ ꓗꓪ ꓬꓰ-ꓢꓴ ꓙꓲ-ꓢꓴ ꓟꓽ ꓫꓵˍ ꓟ ꓔꓯ ꓦꓬꓼ ꓗꓪ ꓬꓰ-ꓢꓴ ꓬꓲ ꓚꓳ ꓒꓯꓹ ꓐꓴ ꓬꓲ ꓚꓲ ꓛꓬ ꓚꓳ ꓒꓯꓹ ꓬꓲ ꓡꓰ ꓢꓲ ꓔ ꓟ ꓚꓳ ꓒꓯꓹ ꓐꓴ ꓐꓰ ꓟꓶꓼ ꓘꓶꓽ ꓜ ꓜꓽˍ ꓟ ꓗꓪ ꓐꓯ ꓖꓶˍ ꓟ ꓔꓯ ꓣꓳ ꓔꓱꓹ ꓠꓬꓲˍ ꓕꓯ ꓘꓶꓽ ꓫꓵꓽ ꓕꓱ ꓟ ꓠꓬ ꓮ ꓡꓲ ꓥ ꓟꓲ ꓬꓰ-ꓢꓴ ꓙꓲ-ꓢꓴ ꓬꓲ ꓕꓵꓼ ꓪ ꓓꓽ ꓟ ꓥ ꓟ ꓔꓯ ꓮ ꓟ ꓓꓵꓽ ꓙꓽ ꓛꓲ ꓝꓲ꓿ ꓣꓳ ꓘꓶꓽ ꓫꓵꓽ ꓔꓯ ꓘꓳ ꓣꓴˍ ꓟ ꓕꓱ ꓟ ꓠꓬ ꓘꓶꓽ ꓫꓵꓽ ꓔꓯ ꓘꓳ ꓣꓴ ꓔꓬ ꓟ ꓕꓱ ꓟ ꓠꓬ ꓬꓲ ꓡꓲꓽ ꓬꓲ ꓒꓲꓼ ꓬꓯꓼ ꓡꓰ ꓕꓱ ꓟ ꓟꓽ ꓥ꓿ ꓢꓯꓼ ꓟꓬ ꓢꓲ ꓒꓽ ꓢꓯꓸ ꓔꓬ ꓟ ꓢꓲ ꓒꓽ ꓫꓵꓻ ꓢꓲ ꓢꓯꓸ ꓬꓲꓼ ꓡ ꓟ ꓢꓲ ꓒꓽ ꓬꓰ-ꓢꓴ ꓙꓲ-ꓢꓴ ꓬꓲ ꓟꓷꓽ ꓠꓷꓹ ꓗꓪ ꓐꓰ ꓬꓲ ꓠꓸ ꓦꓴ ꓗꓪ ꓐꓰ ꓓꓳ ꓡ ꓟ ꓬꓲ ꓕꓵꓼ ꓪ ꓐꓯ ꓘꓶꓽ ꓥ ꓟ ꓑꓶꓸ ꓓꓴ ꓣꓳ ꓥ ꓟꓲ ꓬꓰ-ꓢꓴ ꓔꓯ ꓟꓽ ꓟꓳꓻ ꓔ ꓐꓳˍ ꓡꓰ ꓪ ꓛꓳ ꓠꓯꓹ ꓡꓳ ꓐꓯ ꓟ ꓣꓳ ꓓꓴꓽ ꓙ ꓛꓲ ꓝꓲ꓿ ꓑ ꓑ ꓣꓴ ꓢꓲ ꓶꓼ ꓥꓳꓽ ꓙꓱꓽ ꓖꓶ ꓢꓲ ꓦꓶꓻ ꓢꓲ ꓬꓲ ꓛꓳꓽ ꓒꓯꓹ ꓐꓴ ꓔꓯ ꓖꓶ ꓤ ꓥ ꓕꓲ ꓐꓯˍ ꓟ ꓥ꓿ ꓔꓯ ꓠꓴ ꓪꓽ ꓣꓴ ꓢꓲ ꓕꓱ ꓟ ꓤ ꓑ ꓑ ꓕꓱ ꓟ ꓠꓬ ꓥꓪ ꓚꓲ ꓛꓬ ꓖꓳ ꓓꓱ ꓥ ꓡꓳ꓿ ꓕꓱ ꓡꓱ ꓟꓬ ꓟ ꓝꓮꓲ ꓟ ꓞꓲ ꓡꓴ ꓗꓷ ꓣꓴ ꓢꓲ ꓠꓬꓲ ꓮ ꓡꓲ ꓐꓯ ꓡꓴ ꓗꓷ ꓣꓴ ꓢꓲ ꓪꓴ-ꓢ ꓡꓰ ꓫꓸ ꓟꓳ ꓗꓷ ꓠꓬꓲ ꓮꓽ ꓙꓵ ꓢꓴ ꓓꓳ ꓮ ꓟꓬꓹ ꓣꓳ ꓐꓱ ꓧꓳꓹ ꓗꓷ ꓟ ꓥꓪ ꓫꓵꓽ ꓡꓰ ꓬꓰ ꓔ ꓟ ꓘꓶꓽ ꓫꓵꓽ ꓫꓵꓽ ꓥ ꓡꓳ꓿ ꓕꓱ ꓕꓲ ꓝꓲꓸ ꓗꓪ ꓫꓬꓹ ꓫꓬꓹ ꓟꓲ ꓧꓳꓹ ꓟꓽ ꓓ ꓟ ꓗꓸ ꓚꓵ ꓓ ꓟ ꓬꓲ ꓒ ꓬꓰ ꓓꓽ ꓟ ꓬꓲ ꓔ ꓡꓳ꓿ ꓫꓬꓹ ꓧꓪ ꓤ ꓐꓳ ꓖꓳ ꓡꓱ ꓠꓬꓲ ꓥꓪ ꓟꓽ ꓤ ꓟꓽ ꓘꓴ ꓣꓴ ꓖꓶ ꓓꓻ ꓥꓳ꓿ ꓬꓰ-ꓢꓴ ꓙꓲ-ꓢꓴ ꓔꓯ ꓦ ꓡꓱ ꓥꓳ꓿ ꓟꓽ ꓓ ꓢꓲꓽ ꓬꓲꓼ ꓤ ꓠꓬꓲ ꓤ ꓐꓳ ꓟꓽ ꓐꓲ ꓜꓲꓼ ꓦꓲ ꓥ ꓟꓽ ꓥ꓿ ꓬꓰ-ꓢꓴ ꓙꓲ-ꓢꓴ ꓬꓲ ꓚꓲ ꓛꓬ ꓡꓰ ꓕꓵꓼ ꓪ ꓓꓽ ꓟ ꓓꓳ ꓔ ꓟ ꓑꓶꓸ ꓓꓴ ꓠꓬꓲ ꓬꓲ ꓚꓲ ꓛꓬ ꓡꓰ ꓬꓲ ꓔ ꓟ ꓘꓶꓽ ꓫꓵꓽ ꓫꓵꓽ ꓥ ꓟ ꓑꓶꓸ ꓓꓴ ꓠꓬꓲꓸ ꓠꓬꓲ ꓣꓳ ꓘꓴ ꓜꓲ ꓞꓳ ꓐꓴ ꓥ ꓠꓬ ꓕꓲ ꓔꓯ ꓡꓰ ꓕꓲ ꓔꓯ ꓟ ꓥ꓿ ꓮꓽ ꓠꓱ ꓗꓪ ꓟꓲ ꓘꓴ ꓜꓲ ꓞꓳ ꓕꓲ ꓚ ꓡꓰ ꓕꓲ ꓚ ꓠꓬꓲꓸ ꓠꓬꓲ ꓗꓪ ꓛꓲ ꓣꓳ ꓛꓳ ꓔꓬ ꓟ ꓠꓬ ꓬꓰ-ꓢꓴ ꓬꓲ ꓕꓵꓼ ꓪ ꓑꓶꓸ ꓓꓴ ꓥ ꓪ꓿ ꓮ ꓟ ꓕꓲ ꓘꓶꓽ ꓠꓬꓲ ꓘꓶꓽ ꓐꓯ ꓠꓲ ꓝꓮꓲ ꓕꓲ ꓘꓶꓽ ꓠꓬ ꓘꓶꓽ ꓫꓵꓽ ꓫꓵꓽ ꓬꓰ-ꓢꓴ ꓘꓶꓽ ꓫꓵꓽ ꓢꓲ ꓒꓽ ꓬꓰ-ꓢꓴ ꓙꓲ-ꓢꓴ ꓫꓵꓻ ꓢꓲ ꓢꓯꓸ ꓡ ꓟ ꓕꓱ ꓟ ꓠꓬ ꓣꓳ ꓐꓱ ꓶ ꓶꓼ ꓤ ꓫꓱꓸ ꓤ ꓓꓽ ꓟ ꓥ ꓡꓳ꓿ ꓮ ꓟꓯ꓿ ꓖꓳ ꓟ ꓠꓬ ꓣꓳ-ꓟ ꓕꓳ ꓶ ꓗꓪ ꓣꓳ-ꓟ ꓕꓳ ꓶ 5 ꓕꓱ ꓟ 1 ꓝꓲꓸ ꓗꓪ ꓚꓳ ꓐꓳ ꓣꓳ ꓡꓳꓸ ꓠꓬ ꓕꓯ ꓣꓳ ꓡꓳꓸ ꓟꓴˍ ꓥ꓿ ꓣꓳ-ꓟ ꓕꓳ ꓶ 5 ꓕꓱ ꓟ ꓘꓴꓽ ꓠꓯꓸꓼ ꓗꓪ ꓢꓲ ꓒꓽ ꓬꓰ-ꓢꓴ ꓙꓲ-ꓢꓴ ꓫꓵꓻ ꓢꓲ ꓢꓯꓸ ꓡ ꓟ ꓕꓱ ꓟ ꓠꓬ ꓣꓳ ꓐꓱ ꓶꓼ ꓤ ꓫꓱꓸ ꓤ ꓓꓽ ꓟ ꓥꓳ ꓕꓱ ꓡꓱ ꓐꓯ ꓦ ꓥ꓿ ꓖꓳ ꓠꓬꓲ ꓕꓱ ꓗꓪ 6 ꓝꓲꓸ ꓗꓪ ꓥ ꓮꓽ ꓟꓬꓹ ꓠꓬ ꓟꓽ ꓐꓯ ꓟ ꓥ꓿ 6 ꓝꓲꓸ ꓗꓪ ꓠꓬ ꓣꓳ ꓠꓬ ꓮꓸ ꓫꓵ ꓥꓳ ꓡꓳꓸ ꓓꓴ ꓟꓽ ꓙꓳ ꓕꓯ ꓬꓰ-ꓢꓴ ꓙꓲ-ꓢꓴ ꓔꓯ ꓠꓬ ꓝꓰꓹ ꓔ ꓟ ꓝꓲꓸ ꓗꓪ ꓪꓴ-ꓢ ꓔꓯ ꓟꓽ ꓒꓵꓽ ꓢꓴ ꓐꓱ ꓶ ꓣꓳ ꓐꓱ ꓶ ꓥ꓾ ꓪꓴ-ꓢ ꓔꓯ ꓟꓽ ꓒꓵꓽ ꓢꓴ ꓮꓽ ꓙꓵ ꓢꓴ ꓟꓲ ꓢ ꓫꓵꓽ ꓙꓽ ꓗꓷꓳ꓿ ꓖꓳ ꓗꓪ ꓖꓳ ꓡꓱ ꓐꓳ ꓔ ꓥ꓿ ꓖꓳ ꓟ ꓑꓳꓸ ꓠꓬꓲ ꓣꓳ ꓥꓳ ꓡꓳꓸ ꓓꓴ ꓟꓽ ꓙꓳ ꓢꓴ ꓥ ꓡ ꓐꓯˍ ꓟꓲ ꓬꓰ-ꓢꓴ ꓣꓳ ꓐꓱ ꓶ ꓫꓵꓽ ꓙꓽ ꓗꓷ ꓟ ꓑꓶꓸ ꓓꓴ ꓠꓬꓲ ꓠꓬꓲꓸ ꓣꓳ ꓠꓬ ꓥꓳ ꓡꓳꓸ ꓓꓴ ꓓꓽ ꓟ ꓙꓳ ꓡꓰꓳ꓿ ꓮ ꓟꓯ꓿ ꓧꓪꓸ ꓡꓰˍ ꓟ ꓕꓯꓽ ꓢꓲ ꓗꓪ ꓧꓪꓸ ꓡꓰˍ ꓟ ꓙꓳ ꓡꓰꓳ꓿ ꓥꓳ ꓡꓳꓸ ꓓꓴ ꓙꓳ ꓡꓰꓳ ꓐꓯ ꓕꓯ ꓫꓵꓻ ꓗꓷ ꓡꓰ ꓥ ꓟꓲ ꓣꓳ ꓟꓸ ꓟꓲ ꓗꓪ ꓑ ꓙꓽˍ ꓟ ꓫꓱ ꓫꓱˍ ꓙꓳ ꓟꓽ ꓛꓳ꓿ ꓪꓴ-ꓢ ꓔꓯ ꓗꓷ ꓫꓸ ꓟꓳ ꓐꓳ ꓟꓳ ꓓꓴ ꓥ ꓪ꓿ ꓝꓮꓲ ꓟꓽ ꓞꓲ ꓥꓪꓽ ꓕꓲ ꓗꓴ ꓝꓲꓸ ꓟ ꓗꓪ ꓣꓳ ꓟ ꓕꓳ ꓥꓪꓽ ꓕꓲ ꓗꓴ ꓝꓲꓸ ꓟ ꓗꓪ ꓬꓰ-ꓢꓴ ꓬꓲ ꓫꓵꓽ ꓗꓪ ꓐꓰ ꓣꓳ ꓔꓯ ꓮ ꓡꓲ ꓐꓯ ꓙꓲ ꓫꓬꓹ ꓟ ꓚ ꓟꓶ ꓡꓰ ꓝꓲꓳ ꓕꓲ ꓐꓯ꓿ ꓬꓰ-ꓢꓴ ꓣꓳ ꓐꓱ ꓶ ꓫꓵꓻ ꓙ ꓗꓷ ꓡꓯ ꓣꓳ ꓝꓲꓸ ꓮꓽ ꓙꓵ ꓠꓬ ꓬꓲ ꓗꓳ ꓓꓱꓽ ꓗꓪ ꓒꓵꓽ ꓔꓬ ꓟ ꓑꓶꓸ ꓓꓴ ꓠꓬꓲ ꓬꓲ ꓗꓳ ꓓꓱꓽ ꓗꓪ ꓟꓯ ꓐꓲ ꓓꓻ ꓟ ꓑꓶꓸ ꓓꓴ ꓠꓬꓲ ꓐꓹ ꓐ ꓪꓴ-ꓢ ꓡꓰ ꓮ ꓡꓲ ꓐꓯ ꓒꓬꓱꓽ ꓒꓳꓹ ꓡꓰꓳ ꓕꓱ ꓡꓱ ꓐꓯˍ ꓟ ꓥ꓿ ꓟꓲ ꓠꓯ ꓡ ꓞꓳ ꓮꓽ ꓙꓵ ꓟ ꓝꓲ ꓟꓯꓹ ꓕꓯ ꓠꓬ ꓬꓲ ꓠꓹ ꓠꓹ ꓬꓲ ꓡꓲꓽ ꓢꓯꓼ ꓐꓯˍ ꓟ ꓠꓽ ꓐꓯ ꓖꓴ ꓟꓽ ꓓ ꓓꓳ ꓬꓲ ꓙꓽ ꓬꓲ ꓙꓽ ꓥꓪ ꓖꓶ ꓐꓯ ꓟꓸ ꓟꓽ ꓗꓴꓸ ꓟ ꓥ꓿ ꓖꓳ ꓠꓬꓲ ꓪꓴ-ꓢ ꓥ ꓟꓲ ꓒꓬꓱꓽ ꓒꓳꓹ ꓡꓰ ꓗꓪ ꓛꓲ ꓗꓷ ꓡꓰꓳ꓿ ꓖꓳ ꓡꓱ ꓥ ꓟꓲ ꓕꓱ ꓬꓲ ꓫꓵꓽ ꓧꓳꓸ ꓗꓷ ꓟ ꓗꓪ ꓐꓰ ꓬꓲ ꓫꓵꓽ ꓓꓳ ꓗꓷ ꓟ ꓗꓪ ꓐꓰ ꓣꓳ ꓠꓬ ꓠꓯ ꓓꓶꓽ ꓓꓶꓽ ꓟꓳ ꓥ꓿ ꓝꓲꓸ ꓡꓰ ꓐꓲ ꓞꓹ ꓟ ꓕꓱ ꓟ ꓔꓯ ꓬꓰ-ꓢꓴ ꓫꓵꓽ ꓗꓪ ꓐꓰ ꓮ ꓡꓲ ꓐꓯ ꓮꓽ ꓙꓵ ꓡꓱꓸ ꓢꓲꓽ ꓫꓬ ꓡꓰ ꓝꓲꓳ ꓙꓳ꓿ ꓮ ꓟꓯ꓿ ꓠꓴ ꓥꓪ ꓠꓬ ꓙꓲ ꓫꓬ ꓟ ꓡ ꓞꓳ ꓒꓬꓱꓼ ꓡꓳ꓿ ꓬꓰ-ꓢꓴ ꓑꓶꓸ ꓓꓴ ꓥꓳ꓿ ꓥꓳ꓿ ꓬꓰ-ꓢꓴ ꓗꓪ ꓐꓰ ꓖꓴ ꓡꓲ ꓓꓴ ꓟ ꓡꓰ ꓥꓳ꓿ ꓬꓰ-ꓢꓴ ꓟꓽ ꓥ ꓥꓳ ꓐꓯ ꓠꓬ ꓮꓽ ꓟ ꓥ ꓟꓲ ꓐꓹ ꓐ ꓔꓯ ꓥ ꓟꓲ ꓕꓲ ꓡ ꓟꓽ ꓓ꓿ ꓐꓹ ꓐ ꓔꓯ ꓥ ꓟꓲ ꓧꓳꓹ ꓡꓰ ꓟꓽ ꓓ ꓐꓯ ꓟ ꓣꓳ ꓮ ꓕꓱ ꓡꓰ ꓠꓲꓹ ꓟ ꓥꓪ ꓖꓳ ꓡꓱ ꓓꓵꓽ ꓙꓽ ꓔ ꓡꓯ꓿ ꓝꓮꓲ ꓟꓽ ꓞꓲ ꓪꓴ-ꓢ ꓬꓲ ꓦꓶꓽ ꓠꓲꓹ ꓗꓪ ꓐꓰ ꓥ ꓟꓲ ꓣꓳ ꓡꓲ ꓙꓰ ꓪ ꓪ꓿ ꓝꓮꓲ ꓟꓽ ꓞꓲ ꓬꓲ ꓠꓯꓸꓼ ꓗꓪ ꓣꓳ ꓪ ꓜꓲ ꓮ ꓡꓲ ꓐꓯ ꓚꓬꓴ ꓟꓶ ꓡꓰꓳ ꓕꓱ ꓐꓯ ꓟ ꓮ ꓠꓯ ꓥꓳ ꓡꓳꓸ ꓓꓴ ꓟꓽ ꓙꓳ ꓟ ꓗꓪ ꓚꓬꓴ ꓟꓶ ꓠꓸ ꓟꓽ ꓗꓹ ꓟ ꓡ ꓞꓳ ꓔꓯ ꓢꓲ ꓒꓽ ꓬꓰ-ꓢꓴ ꓙꓲ-ꓢꓴ ꓔꓯ ꓡꓰ ꓒꓬꓱꓽ ꓒꓳꓹ ꓡꓰ ꓐꓯ ꓕꓯ ꓠꓬ ꓮꓸ ꓓꓯ ꓐꓰ ꓬꓲ ꓪꓽ ꓗꓪ ꓐꓰ ꓝꓸ ꓩꓴ ꓡ ꓟ ꓮꓽ ꓙꓵ ꓠꓬ ꓮ ꓡꓲ ꓐꓯ ꓝꓲꓸ ꓙꓳ ꓢꓴ ꓡꓰ ꓥꓳ ꓐꓯ ꓠꓬ ꓣꓳ ꓔꓯ ꓥ ꓟꓲ ꓒꓬꓱꓽ ꓒꓳꓹ ꓟ ꓠꓽ ꓐꓯ ꓖꓴ ꓟꓽ ꓓꓳ꓿ ꓔꓲ ꓓꓴ ꓙꓽ ꓓꓴ ꓙꓳˍ ꓥ꓿ ꓖꓳ ꓡꓱ ꓥ ꓟꓲ ꓬꓰ-ꓢꓴ ꓙꓲ-ꓢꓴ ꓑꓶꓸ ꓓꓴ ꓬꓰ-ꓢꓴ ꓙꓲ-ꓢꓴ ꓡꓰ ꓣꓳ ꓝꓲꓸ ꓮꓽ ꓚꓵ ꓬꓲ ꓡꓰ ꓟꓯꓻ ꓙ ꓗꓷ ꓟ ꓑꓶꓸ ꓓꓴ ꓐꓹ ꓐ ꓪꓴ-ꓢ ꓠꓲ ꓣꓳ ꓔꓯ ꓢꓲ ꓓꓶ ꓠꓹ ꓟ ꓐꓯ ꓟꓴ ꓘꓶꓽ ꓠꓹ ꓟ ꓦꓶꓻ ꓠꓲꓹ ꓓꓽ ꓟ ꓟꓳꓸ ꓖꓶ ꓠꓹ ꓟ ꓮ ꓢꓲ ꓔꓲ ꓙꓽ ꓖꓶ ꓔ ꓐꓯˍ ꓟꓲ ꓬꓰ-ꓢꓴ ꓙꓲ-ꓢꓴ ꓗꓪ ꓐꓰ ꓠꓬꓲꓸ ꓠꓬꓲ ꓣꓳ ꓪꓴ-ꓢ ꓦꓶꓽ ꓠꓲꓹ ꓗꓪ ꓐꓰ ꓡꓲ ꓙꓰ ꓪ ꓟꓽ ꓑꓶꓸ ꓓꓴ ꓪꓴ-ꓢ ꓔꓯ ꓫꓸ ꓟꓳ꓿ ꓢꓲ ꓒꓽ ꓬꓰ-ꓢꓴ ꓔꓯ ꓫꓸ ꓟꓳ꓿ ꓟꓽ ꓞꓲ ꓬꓲ ꓔꓯ ꓙꓲ-ꓢꓴ ꓥ ꓔ ꓑꓳꓸ ꓔꓯ ꓠꓬ ꓚꓬꓴ ꓟꓶˍ ꓟ ꓣꓱꓽ ꓛꓰ ꓠꓬ ꓬꓲ ꓒꓵꓽ ꓟꓽ ꓧꓪ ꓧꓪ ꓣꓳ ꓮꓽ ꓙꓵ ꓢꓴ ꓔꓯ ꓖꓶ ꓡꓳ꓿ ꓮꓽ ꓙꓵ ꓢꓴ ꓟꓶ ꓡꓰ ꓪ꓿ ꓬꓰ-ꓢꓴ ꓬꓲ ꓫꓵꓽ ꓬꓲ ꓧꓪꓽ ꓟꓽ ꓘꓴ ꓣꓳ ꓟꓽ ꓓ꓿ ꓠꓬꓲꓸ ꓠꓬꓲ ꓣꓳ ꓮꓽ ꓙꓵ ꓔꓯ ꓢꓲꓽ ꓫꓬ ꓡꓲ ꓝꓲ ꓙꓲ ꓫꓬ ꓡꓲ ꓝꓲ ꓬꓲ ꓠꓯꓸꓼ ꓗꓪ ꓣꓳ ꓔꓯ ꓮꓽ ꓙꓵ ꓢꓴ ꓔꓯ ꓚꓬꓴ ꓟꓶ ꓡꓲ ꓝꓲ ꓪꓴ-ꓢ ꓦꓶꓽ ꓠꓲꓹ ꓗꓪ ꓐꓰ ꓣꓳ ꓔꓯ ꓡꓲ ꓙꓰ ꓝꓲꓳ꓿ ꓬꓳ-ꓦ ꓕꓳ 1 ꓕꓱ 29 ꓝꓲꓸ ꓗꓪ ꓥ ꓟꓲ ꓗꓳ ꓡꓱ ꓔꓲ ꓖꓶ ꓢꓴ ꓬꓳ-� ꓠꓬ ꓮ ꓡꓲ ꓐꓯ ꓠꓬꓲ ꓠꓹ ꓪꓴ-ꓢ ꓬꓲ ꓮ ꓣꓳ ꓤ ꓟꓲ ꓠꓯ ꓗꓪ ꓝꓲ ꓬꓳ-� ꓗꓷ ꓢꓴ ꓠꓬ ꓬꓲ ꓥ ꓡꓳ꓿ ꓣꓳ ꓝꓲ ꓮꓽ ꓙꓵ ꓔꓯ ꓬꓳ-� ꓐ ꓡ ꓢꓴ꓾ ꓣꓳ ꓝꓲ ꓮꓽ ꓙꓵ ꓔꓯ ꓟꓯꓻ ꓙ ꓐ ꓡ ꓢꓴ꓾ ꓡꓯꓼ ꓐꓳ ꓔꓶꓸ ꓓꓴ ꓗꓪ ꓣꓳ ꓬꓲ ꓛꓲ ꓫꓵꓻ ꓙ ꓐ ꓡ ꓢꓴ ꓠꓽ ꓬꓰ-ꓢꓴ ꓕꓲ ꓕꓲ ꓣꓳ ꓥꓳ ꓐꓯˍ ꓟ ꓣꓳ ꓕꓽ ꓟꓲ ꓡꓲ ꓝꓲ꓿ ꓝꓮꓲ ꓦꓲ-ꓐꓬꓱ-ꓕꓴ 9 ꓕꓱ 12 ꓝꓲꓸ ꓗꓪ ꓠꓬ ꓬꓰ-ꓢꓴ ꓬꓲ ꓫꓵꓽ ꓗꓪ ꓐꓰ ꓥ ꓠꓬ ꓬꓰ-ꓢꓴ ꓕꓲ ꓕꓲ ꓣꓳ ꓡꓰ ꓮ ꓡꓲ ꓐꓯ ꓫꓴꓹ ꓣꓳ ꓟ ꓟꓬꓱꓽ ꓮ ꓡꓲ ꓐꓯ ꓬꓲ ꓓꓳ ꓡꓰꓳ ꓐꓰ ꓬꓰ-ꓢꓴ ꓙꓲ-ꓢꓴ ꓡꓰ ꓬꓲ ꓓꓳ ꓡꓰ ꓟ ꓑꓶꓸ ꓓꓴ ꓠꓬꓲ ꓠꓬꓲꓸ ꓣꓳ ꓠꓬ ꓥꓳ ꓡꓳꓸ ꓓꓴ ꓓꓽ ꓟ ꓙꓳ ꓡꓰꓳ꓿ ꓫꓵꓻ ꓟ ꓔꓯ ꓙꓳ ꓟꓽ ꓛꓳ꓿ ꓧꓪꓸ ꓡꓰ ꓟ ꓔꓯ ꓢꓲ ꓧꓪꓸ ꓡꓰꓳ꓿ ꓮ ꓟꓲ ꓠꓴ ꓗꓪ ꓡꓯꓼ ꓒꓯꓹ ꓔꓯ ꓐꓱ ꓔꓶ ꓡ ꓟ ꓥꓳ꓿ ꓧꓪꓸ ꓡꓰ ꓟ ꓡꓰ ꓐꓯ ꓧꓪꓸ ꓡꓰ ꓟ ꓔꓯ ꓢꓲ ꓣꓳ ꓠꓬ ꓧꓪꓸ ꓡꓰ ꓢꓴ ꓥꓳ꓿ ꓮ ꓟ ꓡꓰ ꓧꓪꓸ ꓡꓰ ꓪ꓿ ꓬꓰ-ꓢꓴ ꓙꓲ-ꓢꓴ ꓡꓰ ꓧꓪꓸ ꓡꓰ ꓟ ꓑꓶꓸ ꓓꓴ ꓬꓰ-ꓢꓴ ꓙꓲ-ꓢꓴ ꓬꓲ ꓢꓲ ꓤ ꓬꓲ ꓤ ꓬꓲ ꓠꓱ ꓬꓲ ꓪ ꓡꓰ ꓢꓴ ꓮꓽ ꓙꓵ ꓥ ꓟꓲ ꓧꓪꓸ ꓡꓰ ꓟ ꓮꓽ ꓙꓵ ꓢꓴ ꓟꓶ ꓡꓰ ꓪ꓿ ꓬꓰ-ꓢꓴ ꓠꓬ ꓮꓸ ꓠꓬꓲꓽ ꓐꓰ ꓥ ꓥꓳ ꓮꓸ ꓚꓵ ꓫꓵꓽ ꓐꓰ ꓔꓯꓹ ꓢꓲ ꓠꓲ ꓓꓵꓽ ꓙꓰ ꓟ ꓟꓽ ꓥ ꓥꓳ꓿ ꓮꓽ ꓘꓶꓸ ꓢꓲꓽ ꓫꓬ ꓟ ꓗꓪ ꓣꓳ ꓐꓱ ꓟꓲꓽ ꓓꓽ ꓟ ꓬꓰ ꓟ ꓗꓪ ꓠꓬ ꓬꓰ-ꓢꓴ ꓬꓲ ꓚꓲ ꓛꓬ ꓫꓵꓽ ꓔꓯꓹ ꓔ ꓢꓲ ꓠꓬꓲ ꓣꓴ ꓔ ꓢꓲ ꓠꓬꓲ ꓔꓯ ꓧꓪꓸ ꓗꓪ ꓮꓽ ꓘꓶꓸ ꓢꓲꓽ ꓫꓬ ꓟ ꓗꓪ ꓡꓰ ꓐꓯ ꓓꓵꓽ ꓙꓰ ꓗꓳ ꓕꓲ ꓐꓰ ꓠꓬꓲꓸ ꓠꓬꓲ ꓮꓽ ꓟ ꓥ ꓟꓲ ꓬꓰ-ꓢꓴ ꓡꓰ ꓟꓲꓽ ꓬꓰ ꓓꓳ ꓡꓰ ꓟ ꓑꓶꓸ ꓓꓴ ꓮꓽ ꓟ ꓥ ꓟꓲ ꓢꓲ ꓒꓽ ꓠꓯꓸꓼ ꓗꓪ ꓡ ꓢꓴ ꓠꓬ ꓬꓰ-ꓢꓴ ꓙꓲ-ꓢꓴ ꓟꓬꓱꓺ ꓗꓪ ꓐꓰ ꓡ ꓢꓴ ꓮꓽ ꓙꓵ ꓔꓯ ꓠꓬ ꓣꓳ ꓐꓹ ꓐ ꓪꓴ-ꓢ ꓠꓬ ꓘꓳ ꓣꓴˍ ꓥꓳ꓿ ꓬꓲꓼ ꓤ ꓠꓬꓲ ꓤ ꓐꓴ ꓣꓳ ꓠꓲꓹ ꓟ ꓗꓪ ꓖꓳ ꓡꓱ ꓓꓴꓽ ꓙꓽ ꓔ ꓓꓴ ꓬꓰ ꓡꓯ ꓐꓯ ꓓꓳ ꓕꓱ ꓡꓱ ꓪꓴꓸ ꓡꓯꓽ ꓘꓳ ꓠꓲꓹ ꓫꓵˍ ꓟ ꓥ ꓪ꓿ ꓖꓳ ꓟ ꓑꓳꓸ ꓓꓴ ꓠꓬꓲ ꓮꓽ ꓢꓲ ꓠꓴ ꓪꓽ ꓟꓸ ꓟꓲ ꓝꓲꓸ ꓐꓳˍ ꓟ ꓐꓳˍ ꓟ ꓟꓽ ꓢꓲ ꓟꓽ ꓟꓸ ꓒ ꓡꓰ ꓚ ꓖꓶ ꓡ ꓟ ꓘꓴ ꓠꓯꓸ ꓗꓪ ꓬꓳ-ꓦ ꓕꓳ 11 ꓕꓱ 25 ꓝꓲꓸ ꓗꓪ ꓡꓰ ꓐꓯˍ ꓥꓪ ꓠꓬ ꓥꓪ ꓠꓽ ꓮꓽ ꓙꓵ ꓢꓴ ꓔꓯ ꓐꓯ ꓠꓬꓲ ꓡꓯ꓿ ꓢꓯꓸ ꓬꓲꓼ ꓡ ꓟ ꓐꓰ ꓢꓯꓼ ꓟꓬ ꓥ ꓡꓳ꓿ ꓥꓪ ꓔꓯ ꓙꓵꓻ ꓢꓴ ꓠꓬ ꓫꓵꓻ ꓗꓷ ꓡꓰ ꓥ ꓟꓲ ꓢꓯꓸ ꓬꓲꓼ ꓡ ꓥꓳ꓿ ꓮ ꓟꓯ꓿ ꓠꓬꓲꓸ ꓠꓬꓲ ꓕꓱ ꓟ ꓠꓬ ꓣꓳ ꓥꓳ ꓡꓳꓸ ꓓꓴ ꓓꓽ ꓟ ꓥ ꓪ꓿ ꓢꓯꓸ ꓬꓲꓼ ꓡ ꓟ ꓕꓱ ꓟ ꓠꓬ ꓶꓼ ꓓꓳ ꓫꓱꓹ ꓓꓳ ꓬꓲ ꓚꓰ ꓓꓽ ꓟ ꓥ ꓡꓳ꓿ ꓶꓼ ꓓꓳ ꓫꓱꓹ ꓓꓳ ꓔꓯ ꓙꓵꓻ ꓢꓲ ꓘꓳ ꓣꓴ ꓟꓶ ꓢꓴ ꓥ ꓓ ꓑꓳꓸ ꓠꓬ ꓫꓵꓻ ꓗꓷ ꓡꓰ ꓥ ꓟꓲ ꓢꓯꓸ ꓬꓲꓼ ꓡ ꓟ ꓟꓶˍ ꓥꓳ꓿ ꓖꓳ ꓟ ꓑꓳꓸ ꓠꓴ ꓠꓬꓲ ꓬꓲ ꓟꓶꓽ ꓗꓪ ꓣꓳ ꓟꓸ ꓓꓳ 5 ꓕꓱ 11 ꓝꓲꓸ ꓗꓪ ꓠꓬ ꓣꓳ ꓔꓯ ꓧꓳꓹ ꓡꓰ ꓝꓲ ꓢꓴ ꓬꓰ-ꓢꓴ ꓙꓲ-ꓢꓴ ꓗꓪ ꓐꓰ ꓣꓳ ꓠꓬ ꓪꓴ-ꓢ ꓠꓯꓸꓼ ꓗꓪ ꓗꓹ ꓛꓲˍ ꓡꓳ꓿ ꓥ ꓟ ꓥ ꓠꓴ ꓪꓽ ꓬꓲ ꓠꓬꓲ ꓟ ꓥ꓿ ꓮꓽ ꓢꓳ ꓪ ꓟꓸ ꓒ ꓠꓲ ꓟꓸ ꓟꓲ ꓚꓬꓴ ꓟ ꓮ ꓟꓲ ꓟꓲ ꓔꓴ ꓗꓪ ꓟꓸ ꓟꓲ ꓝꓲ ꓟ ꓮ ꓘꓶꓸ ꓪ ꓡꓰ ꓥꓪ ꓡꓯ ꓘꓶꓸ ꓠꓲꓹ ꓘꓪ ꓫꓵ ꓡꓰ ꓪ꓿ ꓮ ꓡ ꓐꓯ ꓟ ꓛꓲ ꓓꓴ ꓓꓴꓽ ꓙꓽ ꓖꓶ ꓠꓲꓹ ꓟ ꓗꓪ ꓖꓳ ꓡꓰ ꓠꓬꓲ ꓞꓹ ꓟ ꓑꓶꓸ ꓓꓴ ꓠꓬꓲ꓿ ꓖꓳ ꓟ ꓑꓳꓸ ꓠꓴ ꓬꓰ-ꓢꓴ ꓙꓲ-ꓢꓴ ꓕꓲ ꓕꓲ ꓣꓳ ꓗꓪ ꓐꓰ ꓪꓴ-ꓢ ꓐꓰ ꓣꓳ ꓧꓳꓹ ꓡꓰˍ ꓟ ꓠꓬ ꓬꓰ-ꓢꓴ ꓙꓲ-ꓢꓴ ꓗꓪ ꓐꓰ ꓣꓳ ꓟꓶ ꓡꓰˍ ꓟ ꓑꓶꓸ ꓓꓴ ꓠꓬꓲ꓿ ꓠꓬꓲꓸ ꓠꓬꓲ ꓣꓳ ꓐꓹ ꓐ ꓪꓴ-ꓢ ꓔꓯ ꓙꓳ ꓛꓲ ꓪꓯ ꓙꓳ ꓟꓽ ꓛꓳ꓿ ꓫꓬꓹ ꓟ ꓔꓯ ꓙꓳ ꓛꓲ ꓙꓳ ꓟꓽ ꓛꓳ꓿ ꓮ ꓟ ꓡꓰ ꓧꓪꓸ ꓡꓰ ꓪ꓿ ꓬꓰ-ꓢꓴ ꓡꓰ ꓧꓪꓸ ꓡꓰ ꓟ ꓑꓶꓸ ꓓꓴ ꓠꓬꓲ ꓪꓴ-ꓢ ꓐꓰ ꓧꓳꓹ ꓡꓰ ꓠꓬꓲ ꓪꓴ-ꓢ ꓠꓯꓸꓼ ꓗꓪ ꓣꓳ ꓗꓹ ꓛꓲˍ ꓟ ꓬꓲ ꓓꓽ ꓟ ꓟꓶ ꓡꓰꓳ꓿ ꓔꓲ ꓞꓲ ꓔꓲ ꓑ ꓗꓹ ꓛꓲ ꓓꓴ ꓥ ꓟꓲ ꓙꓳ ꓡꓰꓳ꓿ ꓔꓲ ꓞꓲ ꓔꓲ ꓑ ꓗꓹ ꓛꓲ ꓪ ꓥꓳ ꓐꓯˍ ꓟ ꓠꓴ ꓠꓲꓹ ꓟ ꓥꓪ ꓠꓲꓹ ꓟ ꓗꓪ ꓓꓴꓽ ꓙꓽ ꓔ ꓢꓲ ꓠꓬꓲ ꓢꓲ ꓒꓽ ꓬꓲ ꓫꓵꓽ ꓬꓲ ꓧꓪꓽ ꓢꓲ ꓒꓽ ꓡꓰ ꓕꓱ ꓪꓽ ꓖꓶ ꓔ ꓟ ꓘꓶꓽ ꓫꓵꓽ ꓫꓵꓽ ꓔꓯ ꓮꓽ ꓟ ꓥ ꓟꓲ ꓒꓵꓽˍ ꓟ ꓗꓪ ꓐꓰ ꓘꓳ ꓣꓴ ꓓꓴ ꓬꓰ ꓡꓯ ꓐꓯ ꓓꓴ ꓟ ꓘꓶꓽ ꓫꓵꓽ ꓗꓪ ꓐꓰ ꓬꓲ ꓠꓬꓲ ꓖꓶ ꓡꓯ ꓧꓪ ꓕꓲ ꓟꓬ ꓛꓲ ꓥꓪ ꓑ ꓙꓽ ꓢꓴ ꓮꓽ ꓙꓵ ꓐꓯ ꓓꓯ ꓢꓴ ꓗꓪ ꓪꓴ-ꓢ ꓡꓰ ꓶꓼ ꓥꓳ ꓙꓱꓽ ꓖꓶ ꓡ ꓝꓲ꓿